ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓥꓳꓽ ꓙꓱ ꓕꓳ ꓶ 19 ꓕꓱ 17 ꓝꓲꓸ ꓗꓪ ꓐꓳ ꓔ ꓟ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓡꓳ꓿ ꓞꓳ ꓫꓸ ꓐꓴ ꓔꓯ ꓬꓰ ꓙˍ ꓟ ꓔꓳꓹ ꓙˍ ꓟ ꓠꓬ ꓬꓲ ꓧꓳꓽ ꓧꓪꓽ ꓔꓯ ꓛꓵꓽ ꓖꓶˍ ꓟ ꓥ ꓡꓳ꓿ ꓖꓳ ꓟ ꓑꓳꓸ ꓓꓴ ꓬꓲ ꓧꓳꓽ ꓧꓪꓽ ꓡꓰ ꓜꓳꓽ ꓖꓶˍ ꓥꓳ ꓐꓰ ꓕꓱ ꓡꓱ ꓢꓲꓽ ꓫꓬ ꓕꓳ ꓶ ꓗꓪ ꓐꓳ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓒ ꓕꓲ ꓗꓪ ꓦ ꓗꓪ ꓫꓸ ꓔꓯ ꓢꓴ ꓧꓪꓽ ꓖꓳ ꓓꓱ ꓠꓲꓹ ꓟ ꓫꓸ ꓔꓯ ꓢꓴ ꓕꓱ ꓡꓱ ꓮꓽ ꓟꓬꓹ ꓙꓳˍ ꓡꓳ꓿ ꓕꓱ ꓡꓱ ꓫꓵꓽ ꓠꓲ ꓣꓳ ꓔꓳꓹ ꓜꓳꓽ ꓡꓳ ꓐꓰ ꓐꓯ ꓕꓯ ꓠꓬ ꓠꓲꓹ ꓜꓲꓻˍ ꓟ ꓠꓲꓹ ꓐꓶˍ ꓟ ꓕꓽ ꓗꓷ ꓬꓰ ꓝꓲ꓿ ꓮꓸ ꓫꓵ ꓔ ꓠꓲ ꓕꓱ ꓡꓱ ꓡꓰ ꓥꓪ ꓔꓯ ꓔꓳꓹ ꓜꓳꓽ ꓡ ꓠꓲꓽ ꓐꓰ ꓐꓯ ꓢꓲ ꓠꓲ ꓓꓵꓽ ꓙꓽ ꓟꓬꓹ ꓟ ꓥ ꓟꓲ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓕꓱ ꓡꓱ ꓔꓳꓹ ꓜꓳꓽˍ ꓟ ꓕꓱ ꓟ ꓠꓬ ꓕꓱ ꓟ ꓠꓬ ꓠꓴ ꓐꓱ ꓶ ꓠꓸ ꓐ ꓕꓲ ꓟꓴꓽ ꓗꓪ ꓡꓯꓼ ꓫꓴ ꓪ ꓓꓴ ꓥ ꓡꓳ꓿ ꓠꓸ ꓐ ꓠꓬꓲ ꓟꓲ ꓠꓯ ꓗꓪ ꓠꓴ ꓠꓬ ꓪꓴ-ꓢ ꓡ ꓞꓳ ꓥꓳ ꓐꓰ ꓐꓯˍ ꓟ ꓞꓼ ꓐꓳ ꓠꓬꓲ ꓟꓳ ꓓꓴ ꓒꓲꓼ ꓡ ꓠꓹ ꓟ ꓐꓱ ꓶ ꓔꓳꓹ ꓜꓳꓽ ꓝꓲˍ ꓟ ꓥ ꓡꓳ꓿ ꓠꓸ ꓐ ꓢ ꓠꓴ ꓐꓱ ꓶ ꓙꓲˍ ꓟ ꓜꓻ ꓫꓵꓸ ꓔꓶ ꓔꓬ ꓟ ꓥ ꓡꓳ꓿ ꓖꓳ ꓟ ꓑꓳꓸ ꓓꓴ ꓠꓴ ꓐꓱ ꓶ ꓕꓲ ꓠꓬꓲ ꓙꓳˍ ꓕꓯ ꓝꓮꓲ ꓕꓲ ꓪꓺꓼ ꓶꓼ ꓫ ꓪ ꓠꓹ ꓟ ꓐꓱ ꓶ ꓥ ꓡꓳ꓿ ꓖꓳ ꓟ ꓑꓳꓸ ꓓꓴ ꓠꓬꓲꓸ ꓠꓬꓲ ꓬꓲꓼ ꓤ ꓠꓬꓲ ꓤ ꓐꓴ ꓣꓳ ꓒ ꓕꓲ ꓗꓪ ꓦ ꓗꓪ ꓫꓸ ꓔꓬ ꓢꓴ ꓙꓳˍ ꓡꓳ ꓐꓰ ꓐꓯ ꓕꓯ ꓠꓬ ꓣꓳ ꓟꓲ ꓐꓲ ꓘꓶꓽ ꓗꓳ ꓟ ꓔꓯ ꓣꓳ ꓕꓲ ꓕꓯ ꓤ ꓠꓽ ꓔ ꓢꓲ ꓡꓳ ꓔ ꓢꓲ ꓠꓲ ꓬꓲ ꓐꓯ ꓘꓶꓽ ꓔꓯ ꓠ ꓠꓹ ꓙꓽ ꓢꓲ ꓠꓲ ꓬꓲ ꓔꓯ ꓙꓲˍ ꓟ ꓙ ꓗꓳ ꓗꓪ ꓣꓳ ꓠꓬ ꓫꓱꓽ ꓐ ꓡ ꓠꓹ ꓟ ꓐꓱ ꓶ ꓦ ꓗꓪ ꓬꓰ ꓙ ꓠꓲ ꓔꓳꓹ ꓙ ꓠꓲ ꓐꓰ ꓐꓯ ꓕꓯ ꓠꓬ ꓕꓲ ꓠꓬꓲ ꓙꓳˍ ꓕꓯ ꓠꓴ ꓦ ꓗꓪ ꓙ ꓖꓴ ꓒꓲꓼ ꓬꓰ ꓢꓲ ꓠꓲ ꓮ ꓡꓲ ꓬꓰ ꓠꓹ ꓟꓽ ꓢꓲ ꓕꓱ ꓡꓱ ꓔꓳꓹ ꓜꓳꓽˍ ꓟ ꓦꓬꓼ ꓠꓬꓲ ꓗꓪ ꓪꓴ-ꓢ ꓥ ꓟꓲ ꓠꓴ ꓔꓯ ꓙ ꓖꓴ ꓟꓳꓸ ꓖꓶ ꓡ ꓥꓳ ꓬꓰ ꓙ ꓡ ꓥꓳ ꓐꓰ ꓪꓽ ꓒꓱ ꓙꓱꓹ ꓖꓶ ꓡ ꓥꓳ ꓐꓰ ꓢꓯꓼ ꓖꓶ ꓠꓲꓹ ꓫꓵˍ ꓡꓳ꓿ ꓠꓸ ꓐ ꓠꓬꓲ ꓠꓲꓹ ꓟ ꓫꓸ ꓔꓬ ꓢꓴ ꓕꓱ ꓡꓱ ꓫꓵꓽ ꓟꓳˍ ꓕꓯ ꓠꓬ ꓬꓲ ꓣꓳ ꓟꓲ ꓐꓲ ꓘꓶꓽ ꓔꓯ ꓕꓲ ꓕꓯ ꓤ ꓡꓳ ꓔ ꓢꓲ ꓠꓲ ꓬꓲ ꓠꓲꓹ ꓟ ꓫꓸ ꓟ ꓔꓯ ꓬꓲ ꓝꓲꓸ ꓠ ꓠꓹ ꓖꓶ ꓟꓳ꓿ ꓬꓲ ꓠꓲꓹ ꓟ ꓫꓸ ꓟ ꓔꓯ ꓠ ꓠꓹ ꓖꓶˍ ꓟ ꓡꓰ ꓐꓰ ꓖꓪ ꓬꓰ ꓢꓲꓽ ꓕꓯ ꓬꓰ ꓢꓲꓽ ꓬꓲ ꓐꓯ ꓘꓶꓽ ꓕꓲ ꓧꓪꓹ ꓠ ꓠꓹ ꓢꓲꓽ ꓐꓰ ꓐꓯ ꓕꓯ ꓠꓬ ꓬꓲ ꓠꓲꓹ ꓟ ꓫꓸ ꓟ ꓔꓯ ꓐꓯ ꓟꓸ ꓖꓶ ꓠꓹ ꓟ ꓗꓸ ꓟꓽ ꓘꓳꓽ꓿ ꓖꓳ ꓟ ꓑꓳꓸ ꓓꓴ ꓕꓱ ꓫꓵꓽ ꓠꓲꓹ ꓟ ꓫꓸ ꓟ ꓐꓯ ꓟꓸ ꓖꓶ ꓠꓲꓹ ꓫꓵꓽ ꓢꓴ ꓙꓳˍ ꓕꓯ ꓠꓬ ꓮꓽ ꓟ ꓔꓯ ꓥ ꓟꓲ ꓓꓳ ꓬꓰ ꓐꓯ ꓢꓲ ꓠꓲ ꓟꓳ ꓐꓯ ꓢꓲ ꓠꓲ ꓐꓯ ꓐꓰ ꓐꓯ ꓢꓲ ꓠꓲ ꓬꓲ ꓝꓲꓸ ꓐꓰ ꓠ ꓠꓹ ꓖꓶ ꓗꓴ ꓢꓲ ꓠꓲ ꓠꓲꓹ ꓟ ꓫꓵꓻ ꓢꓲ ꓠ ꓠꓹ ꓖꓶ ꓢꓲ ꓠꓲ ꓬꓲ ꓠꓲꓹ ꓬꓲ ꓔꓯ ꓠꓲꓹ ꓗꓪ ꓟ ꓐꓯ ꓘꓶ ꓣꓳ ꓔꓳꓹ ꓜꓳꓽˍ ꓟ ꓗꓪ ꓐꓰ ꓕꓱ ꓡꓱ ꓫꓵꓽ ꓫꓵꓽ ꓪꓴ ꓠꓬ ꓕꓱ ꓟ ꓠꓬ ꓮꓸ ꓔꓬ ꓤ ꓡꓰ ꓥ ꓡꓳ ꓐꓰ ꓐꓯ ꓢꓲ ꓬꓲ ꓔꓯ ꓠꓲꓹ ꓟ ꓗꓹ ꓛꓲ ꓡ ꓔꓴ ꓪꓽ ꓢꓲ ꓥꓳ ꓤ ꓓꓶꓽ ꓖꓶ ꓙꓴꓽ ꓬꓲꓹ ꓖꓶ ꓕꓱ ꓡꓱ ꓬꓰ ꓢꓲ ꓠꓲ ꓬꓲ ꓠꓲꓹ ꓟ ꓫꓸ ꓟ ꓕꓱ ꓟ ꓓꓽ ꓣꓳ ꓐꓰ ꓐꓯ ꓕꓯ ꓠꓬ ꓠꓴ ꓐꓱ ꓶ ꓟꓴꓽ ꓗꓪ ꓡꓯꓼ ꓫꓴ ꓥ ꓡꓳ꓿ ꓟꓲ ꓠꓯ ꓗꓪ ꓥ ꓟꓲ ꓠꓴ ꓙꓲˍ ꓟ ꓙ ꓫꓱꓸ ꓔꓶ ꓖꓶˍ ꓟ ꓥ ꓡꓳ꓿ ꓖꓳ ꓟ ꓑꓳꓸ ꓓꓴ ꓕꓲ ꓠꓬꓲ ꓙꓳˍ ꓕꓯ ꓠꓴ ꓠꓲꓹ ꓟ ꓫꓸ ꓓꓴ ꓔꓳꓹ ꓜꓳꓽ ꓡ ꓕꓯ ꓪꓴ-ꓢ ꓗꓪ ꓐꓰ ꓠꓴ ꓔꓯ ꓠꓲꓹ ꓗꓴ ꓓꓴ ꓓꓽ ꓟ ꓶꓼ ꓫ ꓪ ꓠꓹ ꓟ ꓐꓱ ꓪꓴ-ꓢ ꓡꓰ ꓠꓴ ꓔꓯ ꓪꓽ ꓒꓵꓽ ꓙꓱꓹ ꓖꓶ ꓡ ꓥꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓢꓴ ꓠꓲꓹ ꓟ ꓫꓸ ꓢꓲ ꓣꓳ ꓔꓯ ꓠꓲꓹ ꓟ ꓘꓴꓽ ꓠꓯꓸ ꓗꓪ ꓙꓳˍ ꓟ ꓐꓯ ꓟꓸ ꓖꓶ ꓡ ꓕꓯ ꓠ ꓠꓹ ꓢꓲ ꓠꓲ ꓢꓴ ꓓꓳꓽ ꓚ ꓚꓳˍ ꓟ ꓕꓽ ꓗꓷ ꓬꓰ ꓝꓲ꓿ ꓕꓱ ꓡꓱ ꓬꓰ ꓚꓳˍ ꓕꓯ ꓠꓬ ꓪꓽ ꓘꓴ ꓙˍ ꓟ ꓢꓴ ꓡꓰ ꓪꓽ ꓘꓴ ꓙ ꓡꓯ ꓐꓰ ꓐꓯ ꓢꓲ ꓠꓲ ꓬꓲ ꓪꓽ ꓠꓲꓹ ꓟ ꓘꓴꓽ ꓠꓯꓸ ꓗꓪ ꓙꓳˍ ꓟ ꓪꓽ ꓘꓴ ꓙ ꓡꓯ ꓐꓯ ꓢꓲ ꓠꓲ ꓓꓰꓽ ꓢꓲ ꓪꓽ ꓘꓴ ꓙ ꓗꓷ ꓢꓲ ꓠꓲ ꓗꓸ ꓠꓯꓸ ꓕꓯ ꓠꓬ ꓕꓱ ꓡꓱ ꓓꓳꓽ ꓚ ꓚꓳˍ ꓟ ꓟꓸ ꓒ ꓟꓸ ꓟ ꓥ ꓟꓲ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓕꓱ ꓡꓱ ꓗꓷ ꓬꓰꓳ ꓐꓰ ꓐꓯ ꓕꓯ ꓠꓬ ꓟꓽ ꓙꓲ ꓪꓴ-ꓢ ꓟꓲꓸ ꓙꓽ ꓗꓪ ꓣꓳ ꓠꓬ ꓙꓱꓽ ꓘꓶꓽ ꓟꓶ ꓢꓴ ꓗꓷ ꓬꓰˍ ꓥꓳ꓿ ꓝꓮꓲ ꓠꓹ ꓐ ꓠꓬꓲꓽ ꓠꓬ ꓟꓽ ꓙꓲ ꓟ ꓗꓪ ꓐꓰ ꓠꓴ ꓒꓳꓹ ꓖꓶˍ ꓟ ꓑꓳꓸ ꓓꓴ ꓪꓴ-ꓢ ꓗꓪ ꓐꓰ ꓥ ꓟꓲ ꓣꓳ ꓐꓱ ꓶ ꓐꓯ ꓟꓴ ꓘꓶꓽ ꓓꓴ ꓙꓳˍ ꓡꓳ꓿ ꓖꓳ ꓟ ꓑꓳꓸ ꓓꓴ ꓣꓳ ꓠꓬ ꓙꓲˍ ꓟ ꓗꓪ ꓐꓰ ꓙ ꓫꓱꓸ ꓔꓶ ꓐ ꓡ ꓝꓲ ꓐꓰ ꓢꓯꓼ ꓖꓶ ꓠꓲꓹ ꓫꓵˍ ꓡꓳ꓿ ꓠꓹ ꓐ ꓢ ꓗꓪ ꓐꓰ ꓢꓯꓼ ꓖꓶ ꓠꓲꓹ ꓫꓵˍ ꓟ ꓠꓬ ꓣꓳ ꓒ ꓕꓲ ꓗꓪ ꓧꓪ ꓖꓳ ꓓꓱ ꓗꓪ ꓫꓸ ꓔꓬ ꓢꓴ ꓙꓳˍ ꓡꓳ꓿ ꓕꓱ ꓡꓱ ꓫꓵꓽ ꓫꓸ ꓔꓬ ꓢꓴ ꓔꓯ ꓒꓳꓹ ꓫꓵ ꓗꓪ ꓐꓰ ꓬꓰ ꓙ ꓔꓳꓹ ꓙ ꓟꓳ꓿ ꓝꓮꓲ ꓕꓲ ꓟ ꓟ ꓠꓬ ꓣꓳ ꓧꓪ ꓞꓽ ꓧꓪ ꓓꓳˍ ꓟ ꓙ ꓖꓴ ꓒꓲꓼ ꓕꓱ ꓡꓱ ꓫꓵꓽ ꓟꓸ ꓖꓶ ꓢꓲ ꓠꓲ ꓬꓲ ꓔꓯ ꓣꓳ ꓠꓬ ꓕꓱ ꓡꓱ ꓖꓳ ꓙ ꓠꓲ ꓐꓰ ꓐꓯ ꓕꓯ ꓠꓬ ꓣꓳ ꓕꓲ ꓠꓬꓲ ꓙꓳˍ ꓕꓯ ꓣꓳ ꓥ ꓟꓲ ꓧꓪ ꓞꓽ ꓧꓪ ꓓꓳ ꓚꓱꓹ ꓗꓪ ꓮ ꓡꓲ ꓬꓰ ꓠꓹ ꓟꓽ ꓢꓷꓸ ꓕꓱ ꓡꓱ ꓗꓷ ꓬꓰ ꓕꓯ ꓣꓳ ꓔꓯ ꓪꓴ-ꓢ ꓡꓰ ꓕꓱ ꓡꓱ ꓙ ꓖꓴ ꓒꓲꓼ ꓟꓸ ꓖꓶ ꓡ ꓥꓳ꓿ ꓪꓴ-ꓢ ꓡꓰ ꓣꓳ ꓔꓯ ꓙꓲˍ ꓟ ꓝꓮꓲ ꓕꓲ ꓧꓪꓹ ꓪꓽ ꓒꓵꓽ ꓙꓱꓹ ꓖꓶ ꓡ ꓥꓳ꓿ ꓖꓳ ꓟ ꓑꓳꓸ ꓓꓴ ꓢꓴ ꓔꓯ ꓣꓳ ꓠꓬ ꓕꓲ ꓒꓯꓼ ꓬꓰ ꓙ ꓠꓬ ꓞꓲ ꓒꓯꓼ ꓛꓲ ꓐꓯ ꓩꓴ ꓗꓷ ꓢꓲ ꓠꓲ ꓝꓮꓲ ꓬꓲ ꓠꓬ ꓣꓳ ꓠꓲꓹ ꓫꓸ ꓟꓽ ꓙ ꓡꓯꓽ ꓘꓳ ꓑꓶꓸ ꓕꓯ ꓡꓰ ꓗꓷ ꓬꓰ ꓗꓪ ꓛꓲ ꓠꓬ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓣꓳ ꓠꓬ ꓠꓴ ꓔꓯ ꓥꓪ ꓕꓱ ꓟꓬ ꓛꓲ ꓬꓰ ꓙ ꓔ ꓠꓲ ꓥꓪ ꓔꓯ ꓥ ꓟꓲ ꓠꓴ ꓬꓰ ꓙ ꓠ ꓗꓹ ꓠꓲ ꓐꓯ ꓢꓲ ꓠꓲ ꓕꓳ ꓪꓽ ꓐꓳ ꓐꓳ ꓢꓲ ꓠꓲ ꓚꓰꓸ ꓔ ꓢꓲ ꓠꓲ ꓕꓱ ꓡꓱ ꓪꓽ ꓒꓵꓽ ꓙꓱꓹ ꓡꓯꓽ ꓘꓳˍ ꓟ ꓠꓬ ꓕꓽ ꓗꓷ ꓬꓰ ꓝꓲ꓿ ꓬꓰ ꓙ ꓡꓯ ꓐꓰ ꓓꓰꓽ ꓡ ꓢꓴ ꓔꓯ ꓠꓬ ꓬꓰ ꓙ ꓐ ꓡ ꓟ ꓟꓬ ꓛꓲ ꓬꓰ ꓙ ꓖꓶ ꓗꓴ ꓢꓲ ꓠꓲ ꓪꓴ-ꓢ ꓗꓪ ꓐꓰ ꓪꓽ ꓒꓵꓽ ꓙꓱꓹ ꓖꓶ ꓡ ꓟ ꓔꓯ ꓥꓳ ꓡꓳ ꓐꓰ ꓢꓯꓼ ꓖꓶ ꓠꓲꓹ ꓫꓵˍ ꓡꓳ꓿ ꓠꓬꓲꓸ ꓠꓬꓲ ꓟꓲ ꓠꓯ ꓗꓪ ꓣꓳ ꓙꓲˍ ꓟ ꓙ ꓫꓱꓸ ꓮꓽ ꓟꓬꓹ ꓔꓶ ꓢꓲ ꓠꓲ ꓙꓲˍ ꓟ ꓙ ꓫꓱꓸ ꓶꓼ ꓫꓬ ꓪ ꓝꓲ꓿ ꓟꓴꓽ ꓗꓪ ꓗꓴꓷꓼ ꓗꓪ ꓥ ꓟꓲ ꓣꓳ ꓐꓱ ꓶ ꓟꓴꓽ ꓗꓪ ꓡꓯꓼ ꓫꓴ ꓒꓲꓼ ꓡ ꓝꓲ꓿ ꓥꓳ ꓙꓱ ꓕꓳ ꓶ ꓗꓪ ꓐꓳ ꓔ ꓟ ꓟꓸ ꓟꓲ ꓕꓱ ꓟ ꓗꓪ ꓐꓰ ꓠꓬꓲꓸ ꓠꓬꓲ ꓣꓳ ꓒ ꓕꓲ ꓗꓪ ꓦ ꓗꓪ ꓫꓸ ꓔꓬ ꓢꓴ ꓧꓪ ꓖꓴ ꓓꓵ ꓗꓪ ꓫꓸ ꓔꓬ ꓢꓴ ꓠꓲꓹ ꓟ ꓫꓸ ꓔꓬ ꓢꓴ ꓕꓱ ꓡꓱ ꓫꓵꓽ ꓔꓯ ꓣꓳ ꓔꓳꓹ ꓣꓳ ꓕꓯ ꓙꓲˍ ꓟ ꓠꓬꓲ ꓟꓳ ꓔꓴ ꓞꓽ ꓐꓳ ꓬꓰ ꓡꓯ꓿ ꓟꓴꓽ ꓗꓪ ꓗꓴꓷꓼ ꓗꓪ ꓡꓯꓼ ꓫꓴ ꓪ ꓠꓹ ꓟ ꓐꓱ ꓶ ꓣꓳ ꓠꓬ ꓙꓲˍ ꓟ ꓙ ꓫꓱꓸ ꓔꓶ ꓡꓯ꓿ ꓣꓳ ꓥ ꓟꓲ ꓟꓲ ꓠꓯ ꓗꓪ ꓝꓮꓲ ꓕꓲ ꓧꓪꓹ ꓕꓱ ꓡꓱ ꓫꓸ ꓟ ꓦ ꓠꓲꓹ ꓟ ꓖꓳ ꓓꓱ ꓕꓱ ꓡꓱ ꓬꓰ ꓫꓸ ꓟ ꓦꓬꓼ ꓠꓬꓲ ꓗꓪ ꓙꓲˍ ꓟ ꓶꓼ ꓫꓬ ꓪ ꓠꓹ ꓟ ꓐꓱ ꓶ ꓣꓳ ꓠꓬ ꓪꓴ-ꓢ ꓐꓯ ꓘꓶ ꓕꓱ ꓟ ꓔꓯ ꓠ ꓠꓹ ꓢꓲ ꓠꓲ ꓤ ꓫꓱꓹ ꓮꓽ ꓟꓬꓹ ꓔꓶ ꓡꓯ ꓐꓰ ꓐꓯ ꓢꓲ ꓠꓲ ꓪꓴ-ꓢ ꓐꓯ ꓘꓶ ꓗꓪ ꓐꓰ ꓢꓯꓼ ꓖꓶ ꓠꓲꓹ ꓫꓵˍ ꓡꓳ꓿